ꓗꓪ ꓧꓪ ꓔꓬ ꓕꓱ ꓕꓲ ꓙꓵꓹ ꓗꓪ ꓙꓲ-ꓢꓴ ꓢꓲ ꓤ ꓐꓴ ꓣꓳ ꓣꓱꓽ ꓔꓬ ꓟ ꓢꓲꓽ ꓫꓬ ꓔꓳ ꓶ ꓚ ꓟꓲꓽ ꓔꓯ ꓓꓴ ꓓꓳꓸ ꓤ ꓚ ꓟꓸ ꓖꓶ ꓠꓲꓹ ꓫꓵˍ ꓡꓳ꓿ ꓢꓲꓽ ꓫꓬ ꓔꓳ ꓶ ꓚ ꓟꓲꓽ ꓔꓯ ꓜꓲ ꓜꓲ ꓟꓳꓻ ꓟꓳꓻ ꓢꓳ ꓠꓬ ꓟꓳꓻ ꓫꓵꓸ ꓫꓵꓸ ꓢꓳ ꓠ ꓗꓹ ꓡꓳ꓿ ꓖꓳ ꓡꓱ ꓥ ꓟꓲ ꓬꓲ ꓙꓲ ꓓꓴ ꓓꓳꓸ ꓤ ꓕꓱ ꓟ ꓗꓪ ꓣꓳ ꓢꓲꓽ ꓫꓬ ꓔꓳ ꓶ ꓚ ꓟꓲꓽ ꓔꓯ ꓟꓳꓸ ꓮ ꓔꓲ ꓢꓳ ꓣꓴ ꓓꓴ ꓬꓲ ꓡꓯ꓿ ꓢꓳ ꓖꓯˍ ꓟ ꓟꓸ ꓟꓲ ꓗꓪ ꓢꓲ ꓒꓽ ꓬꓰ-ꓢꓴ ꓟꓽ ꓡ ꓟ ꓧꓶꓸ ꓙꓬ ꓟꓴꓽ ꓘꓴꓽ ꓔꓯ ꓟꓳꓸ ꓠꓬ BC ꓐꓯ ꓖꓬ ꓥꓳ꓿ ꓢꓲ ꓒꓽ ꓬꓰ-ꓢꓴ ꓡ ꓗꓸ ꓠꓯꓸ ꓢꓲ ꓗꓪ ꓟ ꓟꓴꓽ ꓘꓴꓽ ꓔꓯ ꓟꓳꓸ ꓠꓬ AD ꓐꓯˍ ꓥꓳ꓿ ꓕꓲ ꓐꓱ ꓠꓬ ꓢꓷꓸˍ ꓥꓳ꓾ ꓕꓲ ꓐꓱ ꓠꓬ ꓟꓽ ꓢꓷꓸ ꓢꓴ ꓐꓱ ꓶ ꓐꓯ ꓖꓶ ꓠꓲꓹ ꓫꓵˍ ꓡꓳ꓿ ꓒꓶꓻ ꓟꓸ ꓖꓶ ꓠꓲꓹ ꓫꓵˍ ꓡꓳ꓿ ꓘꓶꓽ ꓫꓵꓽ ꓡꓴ ꓕꓳ ꓶˍ ꓐꓰ ꓘꓶꓽ ꓫꓵꓽ ꓫꓵꓽ ꓕꓳ ꓶ ꓕꓱ ꓠꓬꓲꓽ ꓑꓶ ꓡꓱꓸꓼ ꓮ ꓡꓲ ꓐꓰ ꓫꓬꓹ ꓒꓱꓼ ꓡ ꓟ ꓚ ꓟꓲꓽ ꓠꓱꓸ ꓠꓱꓸ ꓤ ꓢꓳ ꓣꓴ ꓓꓴ ꓥꓳ꓿ ꓥ ꓡꓳ ꓬꓲꓼ ꓤ ꓠꓬꓲ ꓤ ꓐꓴ ꓘꓶꓽ ꓫꓵꓽ ꓡꓱ ꓕꓳ ꓶ ꓬꓲ ꓚꓰ ꓬꓲ ꓪꓴꓸ ꓕꓳ ꓶ ꓔꓯ ꓟꓳ-ꓫꓲ ꓡꓰ BC 1445 ꓘꓳꓼ ꓐꓰ 1405 ꓘꓳꓼ ꓠꓬꓲ ꓗꓴꓸ ꓚ ꓗꓪ ꓐꓳ ꓢꓲ ꓘꓶꓽ ꓫꓵꓽ ꓡꓱ ꓬꓲ ꓟꓶꓽ ꓕꓲ ꓑꓶ ꓠꓬ ꓟ-ꓡ-ꓘꓷ ꓡꓰ BC 430 ꓘꓳꓼ ꓐꓰ 420 ꓘꓳꓼ ꓗꓪ ꓐꓳ ꓢꓲ ꓘꓶꓽ ꓫꓵꓽ ꓡꓱ ꓕꓳ ꓶ ꓬꓲ ꓘꓴꓽ ꓗꓪ 46 ꓑꓶ ꓙꓳˍ ꓡꓳ꓿ ꓝꓮꓲ ꓘꓶꓽ ꓫꓵꓽ ꓫꓵꓽ ꓕꓳ ꓶ ꓔꓯ ꓓꓽ ꓪꓴꓸ ꓕꓲ ꓑꓶ ꓝꓲ ꓓꓴ ꓟ-ꓕꓲ ꓡꓰ AD 60 ꓘꓳꓼ ꓗꓪ ꓐꓳ ꓢꓲ ꓘꓶꓽ ꓫꓵꓽ ꓫꓵꓽ ꓕꓳ ꓶ ꓡꓳꓹ ꓬꓰˍ ꓟ ꓕꓲ ꓑꓶ ꓟꓳꓸ ꓖꓶ ꓓꓴ ꓕꓳ ꓶ ꓔꓯ ꓟꓳꓸ AD 96 ꓘꓳꓼ ꓕꓯ ꓝꓲ ꓓꓴ ꓬꓳ-ꓦ ꓡꓰ ꓐꓳˍ ꓡꓳ꓿ ꓘꓶꓽ ꓫꓵꓽ ꓡꓱ ꓕꓳ ꓶˍ ꓐꓰ ꓘꓶꓽ ꓫꓵꓽ ꓫꓵꓽ ꓕꓳ ꓶ ꓮꓽ ꓙꓵ ꓡꓱꓸꓼ 73 ꓑꓶ ꓙꓳˍ ꓡꓳ꓿ ꓢꓲꓽ ꓫꓬ ꓔꓳ ꓶ ꓚ ꓟꓲꓽ ꓔꓯ ꓟꓳꓸ ꓟꓲ ꓕꓯꓽ ꓢꓲ ꓗꓪ ꓝꓮꓲ ꓠ ꓠꓹ ꓓꓴ ꓬꓰ ꓡꓯ꓿